ꓡ ꓢꓴ ꓪꓴ-ꓢ ꓐꓯ ꓘꓶ ꓔꓯ ꓟꓶ ꓢꓲꓽ ꓢꓲ ꓠ ꓠꓹ ꓠꓽ ꓟ ꓪꓴ-ꓢ ꓦꓲ ꓗꓪ ꓜꓲꓼ ꓛꓲ ꓡ ꓢꓴ ꓮꓽ ꓙꓵ ꓢꓴ ꓔꓯ ꓪꓴ-ꓢ ꓗꓪ ꓐꓰ ꓡ ꓟ ꓢꓲ ꓡꓲ ꓗꓹ ꓛꓲ ꓟ ꓣꓱꓽ ꓛꓰ ꓢꓲ ꓡꓲ ꓟ ꓕꓯ ꓟꓲ ꓘꓳ ꓣꓴ ꓟꓶ ꓝꓲ꓿ ꓠꓬꓲ ꓟꓲ ꓣꓳ ꓕꓲ ꓡꓲ ꓐꓰ ꓪꓴ-ꓢ ꓐꓯ ꓘꓶ ꓠꓬꓲ ꓖꓶ ꓡꓳ ꓔꓴ ꓖꓶ ꓕꓲ ꓡꓲ ꓐꓰ ꓢꓳ ꓙ ꓡꓰ ꓘꓳ ꓠꓹ ꓟ ꓟꓸ ꓟꓲ ꓟ-ꓕꓲ-ꓕꓳ ꓶ 26 ꓕꓱ 41 ꓝꓲ꓿ ꓜꓽ ꓠꓬꓲ ꓟ ꓗꓪ ꓠꓴ ꓪꓽ ꓟꓽ ꓓꓴ ꓡꓰ ꓠꓹ ꓟ ꓧꓪꓸ ꓛꓲ ꓐꓰ ꓡꓳꓸ ꓠꓬꓲ ꓢꓲ ꓪꓽ ꓘꓴ ꓞꓳ ꓦ ꓠꓬ ꓠꓲꓹ ꓫꓵˍ ꓟꓲ ꓗꓳ ꓓꓴ ꓠꓽ ꓢꓯꓼ ꓟꓽ ꓙꓳ ꓐꓯˍ ꓡꓳ꓿ ꓟꓸ ꓟꓲ ꓕꓱ ꓕꓲ ꓝꓲꓸ ꓗꓪ ꓐꓰ ꓬꓲ ꓪꓴꓸ ꓓꓴ ꓣꓳ ꓠꓲꓹ ꓫꓵˍ ꓟ ꓠꓬ ꓧꓪꓸ ꓛꓲ ꓐꓰ ꓔꓬ ꓢꓲ ꓪꓽ ꓘꓴ ꓐꓯˍ ꓟ ꓟꓸ ꓟꓲ ꓬꓲ ꓪꓴꓸ ꓓꓴ ꓣꓳ ꓠꓲꓹ ꓫꓵˍ ꓡꓳ꓿ ꓟꓸ ꓟꓲ ꓕꓱ ꓕꓲ ꓝꓲꓸ ꓗꓪ ꓢꓲ ꓒꓽ ꓬꓰ-ꓢꓴ ꓖꓶ-ꓢꓲ-ꓟ-ꓠꓲ ꓐꓱ ꓗꓪ ꓪꓽ ꓘꓴ ꓙꓰˍ ꓕꓯ ꓬꓲ ꓠꓬ ꓮꓽ ꓘꓶꓸ ꓠꓲꓽ ꓟ ꓫꓸ ꓢꓲ ꓠꓬꓲ ꓪꓽ ꓘꓴ ꓔꓬ꓿ ꓠꓲꓽ ꓟ ꓫꓸ ꓢꓲ ꓪꓽ ꓘꓴ ꓔꓬ ꓕꓯ ꓕꓲ ꓧꓪꓹ ꓬꓲꓼ ꓡ ꓬꓲ ꓛꓳꓽ ꓒꓯꓹ ꓐꓴ ꓖꓳ ꓗꓪ ꓔꓬ ꓝꓲ ꓩꓴ ꓠꓬꓲ ꓝꓲ꓿ ꓬꓲ ꓛꓳꓽ ꓒꓯꓹ ꓐꓴ ꓠꓬ ꓟꓶ ꓔꓬ ꓙꓳ꓿ ꓠꓴ ꓪꓽ ꓠꓬ ꓕꓲ ꓑꓹ ꓤ ꓖꓶ ꓩꓴ ꓠꓬꓲ ꓟꓽ ꓘꓴ꓿ ꓜꓽ ꓠꓬꓲ ꓟ ꓗꓪ ꓠꓴ ꓪꓽ ꓟꓽ ꓓꓴ ꓡꓰ ꓠꓹ ꓟ ꓧꓪꓸ ꓛꓲ ꓢꓲ ꓠꓬꓲ ꓪꓽ ꓘꓴ꓿ ꓞꓳ ꓦ ꓠꓽ ꓠꓲꓹ ꓫꓵˍ ꓥ ꓗꓳ ꓓꓱ ꓠꓽ ꓢꓯꓼ ꓐꓽ ꓙꓳ꓿ ꓕꓯ ꓣꓳ ꓧꓪꓽ ꓗꓳ ꓓꓱ ꓠꓽ ꓢꓯꓼ ꓐꓽ꓿ ꓞꓳ ꓦ ꓠꓬ ꓪꓴ-ꓢ ꓠꓲꓹ ꓡꓶꓽ ꓔꓯ ꓛꓳ ꓐ ꓡ ꓠꓽ ꓟ ꓪꓴ-ꓢ ꓠꓲꓹ ꓡꓶꓽ ꓛꓳ ꓠꓽ ꓟ ꓓꓰꓽ ꓠꓲꓹ ꓫꓵˍ ꓠꓲꓹ ꓐꓯ ꓫꓵ ꓟ ꓠꓲꓹ ꓫꓵˍ꓿ ꓖꓳ ꓟ ꓑꓶꓸ ꓓꓴ ꓪꓴ-ꓢ ꓠꓲꓹ ꓡꓶꓽ ꓛꓳ ꓐ ꓡ ꓠꓽ ꓟ ꓞꓳ ꓦ ꓬꓰ-ꓢꓴ ꓢꓲ ꓒꓽ ꓬꓰ-ꓢꓴ ꓬꓲ ꓦ ꓢꓲꓽ ꓫꓬ ꓟ ꓦ ꓗꓹ ꓛꓲ ꓠꓲꓹ ꓒꓴˍ ꓟ ꓡꓰ ꓐꓰ ꓣꓳ ꓥ ꓟꓲ ꓪꓴ-ꓢ ꓠꓲꓹ ꓡꓶꓽ ꓛꓳ ꓐ ꓡ ꓠꓽ ꓟ ꓦ ꓗꓪ ꓧꓪꓸ ꓛꓲ ꓢꓯꓸ ꓔꓬ ꓐ ꓡ ꓠꓽ ꓟ ꓢꓲꓽ ꓫꓬ ꓟ ꓦ ꓠꓯꓸꓼ ꓗꓪ ꓕꓯ ꓟꓲ ꓪꓽ ꓘꓴ꓿ ꓮ ꓕꓯ ꓟꓲ ꓢꓲ ꓒꓽ ꓠꓯꓸꓼ ꓗꓪ ꓬꓰ-ꓢꓴ ꓟꓲ ꓗꓪ ꓙꓳ ꓪꓽ ꓘꓴ꓿ ꓧꓪꓸ ꓛꓲ ꓢꓲ ꓠꓬꓲ ꓪꓽ ꓘꓴ꓿ ꓪꓴ-ꓢ ꓠꓲꓹ ꓡꓶꓽ ꓠꓬ ꓕꓱ ꓡꓱ ꓥ ꓪ ꓥ꓿ ꓟ-ꓕꓲ-ꓕꓳ ꓶ 26 ꓕꓱ 31 ꓗꓪ ꓐꓰ 35 ꓗꓪ ꓛꓲ ꓵ ꓩꓴ ꓡ ꓠꓲ꓾ 31 ꓗꓪ ꓐꓰ 35 ꓗꓪ ꓛꓲ 26 ꓕꓱ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓠꓬꓲꓸ ꓠꓬꓲ ꓟꓶꓽ ꓘꓶꓽ ꓠꓴ ꓪꓽ ꓮꓽ ꓙꓵ ꓢꓴ ꓠꓬ ꓥꓪ ꓪꓴꓸ ꓠꓬꓲ ꓡꓱꓸ ꓗꓸ ꓥꓴ꓿ ꓮ ꓡꓲꓳ ꓐꓯ ꓠꓬ ꓥꓪ ꓡꓰ ꓮ ꓣꓳ ꓡꓳꓸ ꓢꓴ ꓔꓯ ꓓꓶꓽ ꓢꓲ ꓮ ꓣꓳ ꓜꓴꓻ ꓠꓽ ꓧꓹ ꓙꓰ ꓖꓴˍ ꓥꓴ ꓐꓰ ꓐꓳ ꓔ ꓡꓳ꓿ ꓖꓳ ꓡꓱ ꓥ ꓟꓲ ꓥꓪ ꓢꓯꓸ ꓬꓲꓼ ꓡ ꓗꓸ ꓠꓯꓸ ꓖ-ꓡꓲ-ꓡꓲ ꓟꓴꓽ ꓗꓪ ꓥꓪ ꓠꓬ ꓠꓴ ꓪꓽ ꓧꓶꓸ ꓕꓯ ꓗꓪ ꓙꓰˍ ꓥꓴ ꓐꓯˍ ꓡꓳ꓿ ꓒꓲ-ꓕꓱ ꓠꓽ ꓬꓲ ꓔꓯ ꓒꓳꓹ ꓖꓶ ꓢꓲ ꓮꓽ ꓙꓵ ꓢꓴ ꓠꓴ ꓪꓴꓸ ꓠꓬꓲ ꓡꓱꓸ ꓗꓷˍ ꓟꓲ ꓥꓪ ꓠꓽ ꓮ ꓕꓯˍ ꓟꓲ ꓟꓽ ꓡꓱꓸ ꓙꓰ ꓐꓯˍ ꓡꓳ꓿ ꓬꓰ-ꓢꓴ ꓡꓰ ꓬꓲ ꓔꓯ ꓠꓴ ꓔꓯ ꓥꓪ ꓐꓯ ꓖꓶˍ ꓠꓬꓲ ꓠꓬꓲꓸ ꓟꓲ ꓘꓶꓽ ꓮ ꓒꓴ ꓟꓽ ꓐꓴ ꓢꓰꓽ ꓕꓯˍ ꓡꓰ ꓠꓴ ꓥꓪ ꓔꓯ ꓢꓷꓸˍ ꓟ ꓟꓽ ꓣꓷꓠꓸ ꓢ ꓧꓪꓸ ꓗꓷ ꓡꓰˍ ꓥꓳ ꓐꓯ ꓖꓶˍ ꓡꓳ꓿ ꓒꓲ-ꓕꓱ ꓠꓽ ꓬꓲ ꓔꓯ ꓥꓪ ꓠꓬ ꓠꓴˍ ꓐꓰ ꓕꓲ ꓪꓺꓼ ꓫꓵꓻ ꓠ ꓗꓹ ꓟꓲ ꓫꓵꓻˍ ꓥꓳ꓿ ꓠꓴ ꓔꓯ ꓟꓽ ꓣꓷꓠꓸ ꓐꓰ ꓟꓽ ꓬꓲꓼ ꓐꓯˍ ꓡꓳ꓿ ꓛꓳꓽ ꓒꓯꓹ ꓐꓴ ꓮꓽ ꓙꓵˍ ꓟꓲ ꓖꓳ ꓡꓱ ꓐꓯˍ ꓡꓳ꓿ ꓝꓲ ꓓꓴ ꓒꓲ-ꓕꓱ ꓢꓲ ꓒꓽ ꓬꓰ-ꓢꓴ ꓒ ꓕꓲ ꓗꓪ ꓔꓬ ꓢꓲ ꓢꓲ ꓒꓽ ꓬꓰ-ꓢꓴ ꓔꓯ ꓓꓰ ꓡꓰ ꓓꓰ ꓡꓰ ꓓꓰ ꓡꓰ ꓡꓯꓼ ꓧꓹ ꓢꓴ ꓖꓶ ꓬꓲ ꓒꓵꓽ ꓛꓳ ꓗꓴꓸ ꓢꓴ ꓖꓶ ꓬꓲ꓾ ꓠꓲꓹ ꓟ ꓡꓶꓸ ꓗꓴꓸ ꓢꓴ ꓖꓶ ꓬꓲ ꓝꓲ ꓓꓴ ꓒꓲ-ꓕꓱ ꓠꓬꓲ ꓡꓰ ꓐꓯˍ꓿ ꓠꓬꓲꓸ ꓟꓲ ꓟꓶꓽ ꓘꓶꓽ ꓠꓴ ꓪꓽ ꓜꓴꓻ ꓔꓯ ꓠꓬ ꓥꓪ ꓑꓶꓸ ꓓꓴ ꓕꓲ ꓖ ꓕꓲ ꓣꓳ ꓔꓶ ꓘꓰꓼ ꓬꓰ ꓥꓳ꓿ ꓥꓳ ꓡꓰ ꓟꓽ ꓔꓶ ꓘꓰꓼ ꓬꓰ ꓢꓲ ꓒꓽ ꓬꓰ-ꓢꓴ ꓕꓯ ꓞꓳ ꓔꓶ ꓘꓰꓼ ꓖꓴ ꓔꓶ ꓖꓴ꓿ ꓪꓴꓸ ꓡꓰ ꓖꓶ ꓠꓲ ꓬꓰ ꓐꓯˍ꓿ ꓝꓲ ꓓꓴ ꓒꓲ-ꓕꓱ ꓠꓽ ꓮ ꓡꓲ ꓟ ꓔꓶ ꓡꓰ ꓮ ꓡꓲ ꓟ ꓘꓰꓼ ꓡꓰ ꓥ ꓟꓽ ꓘꓰꓼ ꓟꓽ ꓠꓴ ꓫꓬꓸ ꓐꓰ ꓥ ꓥꓳ ꓫꓬꓸ ꓥꓳ꓿ ꓠꓴ ꓐꓱ ꓶ ꓥ ꓫꓵꓻ ꓠ ꓔ ꓖꓶ ꓫꓬꓸ ꓥꓳ꓿ ꓠꓴ ꓐꓱ ꓶ ꓢꓯꓼ ꓟꓬ ꓥ ꓖꓶ ꓗꓪ ꓛꓲ ꓥꓪ ꓠꓴ ꓔꓯ ꓠꓲꓹ ꓠꓴ ꓥꓳ꓿ ꓥꓪ ꓠꓴ ꓗꓷ ꓠꓬ ꓛꓳꓽ ꓥꓳ꓿ ꓮ ꓡꓲ ꓗꓪ ꓖꓶ ꓛꓳꓽ ꓥꓳ ꓐꓯˍ꓿ ꓒꓲ-ꓕꓱ ꓠꓴ ꓕꓽ ꓐꓯ ꓕꓽ ꓐꓯ ꓠꓴ ꓕꓽ ꓐꓯ ꓠꓴ ꓕꓽ ꓗꓶꓸ꓿ ꓠꓬꓲꓸ ꓟꓲ ꓘꓶꓽ ꓠꓴ ꓥꓪ ꓑꓶꓸ ꓓꓴ ꓠꓴ ꓥꓪ ꓔꓯ ꓢꓷꓸˍ ꓟ ꓟꓽ ꓢꓷꓸ ꓐꓰ ꓠꓲ ꓢ ꓧꓪꓸ ꓮ ꓖꓼ ꓒꓴꓽ ꓟ ꓟꓽ ꓐꓴ ꓡ ꓕꓽ ꓡꓰ ꓢ ꓧꓪꓸ ꓠꓴ ꓥꓪ ꓔꓯ ꓟꓽ ꓬꓲꓹ ꓗꓷ ꓡꓰ ꓥꓳ ꓐꓯˍ꓿ ꓢꓲ ꓒꓽ ꓬꓰ-ꓢꓴ ꓓꓵꓽ ꓙꓽ ꓟꓶ ꓓꓴ ꓬꓲ ꓫꓵꓽ ꓬꓲ ꓙꓵꓽ ꓢꓲ ꓒꓽ ꓬꓰ-ꓢꓴˍ ꓐꓰ ꓜꓽ ꓠꓬꓲ ꓓꓳ ꓠꓬꓲ ꓬꓰ ꓢꓲ ꓒꓽ ꓬꓰ-ꓢꓴˍ ꓐꓰ ꓓꓵꓽ ꓙꓽ ꓟꓶ ꓓꓴ ꓠꓲꓽ ꓖꓼ ꓓꓳˍ ꓟ ꓬꓲ ꓞꓲ ꓫꓵꓽ ꓬꓰ ꓗꓷꓳ꓿ ꓢ ꓘꓳꓼ ꓛꓳ ꓗꓷꓳ꓿ ꓢ ꓘꓳꓼ ꓛꓳ ꓗꓷˍ ꓟ ꓡꓰ ꓠꓲ ꓚꓲ ꓛꓬ ꓙꓴ ꓓꓴ ꓔꓳꓹ ꓜꓳꓽ ꓡ ꓕꓯ ꓫꓵꓻ ꓘꓴ ꓔꓳꓹ ꓜꓳꓽ ꓡ ꓕꓯ ꓔꓶꓹ ꓧꓰ ꓖꓴ꓿ ꓢꓲ ꓒꓽ ꓬꓰ-ꓢꓴ ꓐꓯˍ ꓟ ꓚꓵ ꓚꓵ ꓥꓳ꓿ ꓒꓲ-ꓕꓱ ꓠꓴ ꓕꓽ ꓗꓶꓸ ꓟꓽ ꓥ꓾ ꓠꓴ ꓚꓵ ꓚꓵ ꓥꓳ꓾ ꓠꓴ ꓠꓲꓹ ꓟꓲ ꓠꓴ ꓥꓪ ꓔꓯ ꓟꓽ ꓬꓳꓸ ꓟ ꓠꓴ ꓢ ꓧꓪꓸ ꓗꓷ ꓡꓰ ꓥꓳ ꓐꓯˍ ꓥꓳ꓿ ꓣꓳ ꓖꓶ ꓪꓴ-ꓢ ꓐꓯ ꓘꓶ ꓟ ꓮꓽ ꓘꓶꓸ ꓵ ꓔꓬ꓾ ꓮꓽ ꓘꓶꓸ ꓛꓳ ꓔꓬ꓾ ꓮꓽ ꓘꓶꓸ ꓛꓳ ꓮꓽ ꓘꓶꓸ ꓢ-ꓓꓯ ꓫꓵꓽ ꓠꓬꓲ ꓜꓽ ꓠꓬꓲ ꓓꓴ ꓫꓵꓽ ꓔꓳꓹ ꓜꓳꓽ ꓬꓳ ꓔꓯ ꓖꓶ ꓔꓳꓹ ꓜꓳꓽ ꓡ ꓟ ꓗꓪ ꓣꓳ ꓟꓯꓻ ꓟꓽ ꓘꓴꓽ ꓟ ꓗꓪ ꓪꓴ-ꓢ ꓔꓯ ꓡꓯꓼ ꓙꓱ꓿ ꓬꓰ-ꓢꓴ ꓟꓲ ꓗꓪ ꓚꓳ ꓪꓽ ꓘꓴ꓾ ꓬꓰ-ꓢꓴ ꓠꓲꓹ ꓒꓴˍ ꓟ ꓡꓰ ꓐꓰ꓾ ꓞꓳ ꓦ ꓠꓲꓹ ꓒꓴˍ ꓟ ꓡꓰ ꓐꓰ꓾ ꓢꓲꓽ ꓫꓬ ꓟ ꓦ ꓠꓲ ꓣꓳ꓾ ꓢꓲꓽ ꓫꓬ ꓟ ꓦ ꓠꓯꓸꓼ ꓗꓪ ꓟꓽ ꓠꓽ ꓠ ꓪꓽ ꓘꓴ ꓐꓯˍ ꓟ ꓡꓰ ꓐꓰ꓾ ꓣꓳ ꓖꓶ ꓟꓽ ꓠꓽ ꓠ ꓪꓽ ꓘꓴ ꓡꓯ꓿ ꓪꓴ-ꓢ ꓐꓯ ꓘꓶ ꓵ ꓢꓲ ꓪꓽ ꓘꓴ ꓡꓯ꓿ ꓟꓽ ꓥ ꓠꓬꓲ ꓣꓳ ꓔꓯ ꓖꓶ ꓒꓲ-ꓕꓱ ꓡꓰ ꓔꓲ ꓠꓲ ꓠꓴ ꓕꓽ ꓗꓶꓸ ꓥ ꓠꓴ꓾ ꓠꓴ ꓠꓲꓹ ꓟꓲ ꓡꓱꓸ ꓙꓬ ꓥꓴ ꓐꓯ ꓪꓽ ꓡꓰ ꓣꓳ ꓔꓯ ꓖꓶ ꓢꓲ ꓒꓽ ꓬꓰ-ꓢꓴ ꓠꓱ ꓡꓰ ꓕꓼ ꓡ ꓥ꓿ ꓕꓼ ꓓꓴ ꓟꓽ ꓙꓳ ꓠꓽ ꓟ ꓪꓴ-ꓢ ꓐꓯ ꓘꓶ ꓣꓳ ꓠꓲꓹ ꓟ ꓠꓯꓸꓼ ꓗꓪ ꓗꓷ ꓔ ꓢꓲ ꓣꓳ ꓖꓶ ꓮ ꓕꓯˍ ꓟꓲ ꓧꓪꓸ ꓛꓲ ꓐꓰ ꓔꓬ ꓢꓲ ꓪꓽ ꓘꓴ ꓟꓸ ꓟꓲ ꓣꓳ ꓓꓴ ꓗꓪ ꓐꓯ ꓡ ꓟ ꓡꓰ ꓐꓰ ꓧꓪꓸ ꓛꓲ ꓐꓰ ꓔꓬ ꓢꓲ ꓪꓽ ꓘꓴ ꓠꓽ ꓟ ꓣꓳ ꓢꓯꓼ ꓕꓵꓼ ꓓꓴ ꓬꓲ ꓡꓯ ꓐꓯ ꓓꓴ ꓟ ꓠꓯ꓿ ꓡꓴꓽ ꓘꓹ ꓔꓳ 22 ꓕꓱ 31 ꓗꓪ ꓐꓰ 34 ꓗꓪ ꓛꓲˍ ꓟꓲ ꓢꓲ-ꓟꓳ ꓢꓲ-ꓟꓳ ꓠꓬꓲ ꓠꓹ ꓢ-ꓓꓯ ꓠꓬꓲ ꓠꓴ ꓔꓯ ꓫꓪꓸ ꓡꓰ ꓐꓰ ꓥꓳꓽ ꓪ ꓡꓰ ꓝꓲ ꓠꓽ ꓟ ꓓꓰꓽ ꓗꓷꓳ꓿ ꓖꓳ ꓡꓱ ꓥ ꓟꓲ ꓠꓴ ꓙꓵꓻ ꓠꓲꓹ ꓟ ꓐꓬ ꓡꓰ ꓠꓽ ꓟ ꓥꓪ ꓡꓰ ꓠꓴ ꓐꓱ ꓶ ꓪꓽ ꓘꓴ ꓗꓷꓳ꓿ ꓖꓳ ꓡꓱ ꓢꓲ ꓠꓴ ꓒꓳꓹ ꓬꓲꓼ ꓡ ꓗꓸ ꓠꓯꓸ ꓠꓴ ꓬꓲꓼ ꓠꓴ ꓠꓬꓲ ꓐꓴ ꓔꓯ ꓕꓶꓻ ꓡꓰ ꓝꓲ ꓐꓯˍ ꓡꓳ ꓕꓯ ꓝꓲ ꓓꓴ ꓒꓲ-ꓕꓱ ꓔꓯ ꓠꓴ ꓔꓯ ꓠꓽ ꓮꓽ ꓢꓳ ꓢꓲ ꓒꓽ ꓬꓰ-ꓢꓴ ꓔꓯ ꓟꓽ ꓬꓲꓹ ꓗꓷ ꓡꓰ ꓠꓴ ꓢ-ꓓꓯ ꓠꓲꓹ ꓡꓰ ꓐꓱ ꓫꓵ꓾ ꓢ-ꓓꓯ ꓠꓲꓹ ꓔꓯ ꓟꓽ ꓬꓲꓹ ꓗꓷ ꓡꓰ ꓝꓲ ꓫꓵ꓾ ꓟꓽ ꓬꓲꓹ ꓗꓷ ꓡꓰ ꓝꓲ ꓕꓽ ꓠꓴ ꓔꓯ ꓫꓪꓸ ꓡꓰ ꓐꓰ ꓪꓴꓽ ꓠꓹ ꓟ ꓥꓳꓽ ꓠꓹ ꓟ ꓢ-ꓓꓯ ꓡꓰ ꓥꓪ ꓔꓯ ꓓꓰꓽ ꓡꓳ꓿ ꓓꓰꓽ ꓗꓷꓳ꓿ ꓪꓴꓸ ꓡꓰ ꓥ ꓟꓲ ꓠꓴ ꓔꓯ ꓟꓽ ꓡꓱꓸ ꓙꓰ ꓠꓹ ꓟ ꓓꓵꓽ ꓙ ꓒꓳꓹ ꓡ ꓠꓹ ꓟ ꓡꓱꓸ ꓗꓷ ꓐꓰ ꓡꓰ ꓟꓽ ꓬꓲꓹ ꓗꓷ ꓡꓰ ꓐꓰ ꓡꓰ ꓓꓵꓽ ꓙ ꓒꓳꓹ ꓡ ꓠꓹ ꓟ ꓥꓪ ꓠꓴ ꓐꓱ ꓶ ꓪꓽ ꓘꓴ ꓗꓷꓳ ꓐꓱ ꓫꓵ ꓢꓲ ꓒꓽ ꓬꓰ-ꓢꓴ ꓠꓲ ꓥ ꓠꓴ ꓔꓯ ꓶꓼ ꓓꓰꓽ ꓪꓽ ꓘꓴ ꓙ ꓗꓷꓳ꓿ ꓠꓴ ꓒꓳꓹ ꓬꓲꓼ ꓡ ꓥꓳ ꓒꓳꓹ ꓬꓲꓼ ꓡ ꓕꓯ ꓠꓴ ꓒꓳꓹ ꓬꓲꓼ ꓡ ꓢꓲ ꓠꓬꓲ ꓠꓴ ꓬꓲꓼ ꓠꓴ ꓠꓬꓲ ꓐꓴ ꓔꓯ ꓪꓴ-ꓢ ꓐꓯ ꓘꓶ ꓟꓸ ꓖꓶ ꓠꓹ ꓟ ꓕꓶꓻ ꓡꓰ ꓝꓲ ꓕꓱ ꓡꓱ ꓐꓯꓳ꓿ ꓙꓵꓻ ꓠꓲꓹ ꓕꓶꓻ ꓡꓰ ꓝꓲ ꓕꓽ ꓐꓬ ꓡꓰ ꓝꓲ꓿ ꓖꓳ ꓟ ꓑꓶꓸ ꓓꓴ ꓣꓳ ꓥ ꓟꓲ ꓕꓲ ꓧꓪꓹ ꓕꓲ ꓧꓪꓹ ꓡꓱꓸ ꓗꓷ ꓓꓴ ꓔꓳꓹ ꓜꓳꓽˍ ꓥ꓿ ꓢꓲ ꓒꓽ ꓐꓯ ꓘꓶ ꓢꓷꓸ ꓓ ꓐꓯ ꓘꓶ ꓡꓱꓸ ꓗꓷ ꓓꓴ ꓔꓳꓹ ꓜꓳꓽˍ ꓥ꓿ ꓟꓽ ꓔꓳꓹ ꓜꓳꓽ ꓕꓽ ꓐꓯ ꓟ ꓥ꓿ ꓕꓲ ꓧꓪꓹ ꓕꓲ ꓧꓪꓹ ꓥꓳꓽ ꓡꓰ ꓢꓳꓸ ꓡꓰ ꓓꓴ ꓔꓳꓹ ꓜꓳꓽˍ꓿ ꓪꓴꓸ ꓡꓰ ꓗꓷ ꓓꓵꓽ ꓙ ꓒꓳꓹ ꓬꓲ ꓡꓯ ꓙꓳ꓿ ꓝꓲ ꓓꓴ ꓒꓲ-ꓕꓱ ꓒꓳꓹ ꓬꓲꓼ ꓡ ꓪꓴꓽ ꓒꓳꓹ ꓬꓲꓼ ꓡ ꓢꓲ ꓠꓬꓲ ꓪꓴ-ꓢ ꓟꓲꓽ ꓗꓪ ꓕꓶꓻ ꓡꓰ ꓝꓲ꓾ ꓪꓴ-ꓢ ꓟꓲꓽ ꓗꓪ ꓮꓽ ꓟꓬꓹ ꓬꓰ ꓪ ꓡꓰ ꓝꓲ ꓕꓱ ꓡꓱ ꓐꓯˍ ꓟ꓿ ꓖꓳ ꓟ ꓑꓶꓸ ꓓꓴ ꓣꓳ ꓔꓯ ꓢ-ꓓꓯ ꓡꓰ ꓥꓳꓽ ꓡ ꓐꓯˍ ꓟꓲ ꓢ-ꓓꓯ ꓡꓰ ꓒꓴ ꓚꓵ ꓫꓵ ꓚꓵˍ ꓟ ꓡꓰ ꓐꓰ ꓬꓲ ꓫꓵꓽ ꓬꓲ ꓙꓲꓽ ꓔꓳꓹ ꓜꓳꓽˍ ꓡꓳ ꓟꓽ ꓔꓳꓹ ꓜꓳꓽ ꓟꓽ ꓓ ꓔꓳꓹ ꓜꓳꓽ ꓡ ꓠꓻ ꓙ ꓒꓬꓽ ꓓ ꓑꓶꓸ ꓓꓴ ꓠꓲꓹ ꓫꓸ ꓟꓲ ꓫꓸ ꓑꓶꓸ ꓓꓴ ꓒꓴ ꓫꓵ ꓑꓶꓸ ꓓꓴ ꓐꓯ ꓖꓴ ꓟꓽ ꓓ ꓔꓳꓹ ꓜꓳꓽ ꓡ ꓔꓳꓹ ꓜꓳꓽ ꓡ ꓐꓯˍ ꓟꓲ ꓠꓲꓹ ꓟ ꓕꓽ ꓙꓰ ꓡꓰ ꓙꓳ꓿ ꓪꓴ-ꓢ ꓔꓯ ꓪꓽ ꓘꓴ ꓧꓪꓸ ꓛꓲ ꓐꓰ ꓔꓬ ꓢꓲ ꓪꓴ-ꓢ ꓔꓯ ꓪꓽ ꓘꓴ ꓪꓽ ꓘꓴ ꓔꓯ ꓠꓽ ꓪꓴ-ꓢ ꓡꓰ ꓣꓳ ꓔꓯ ꓬꓲꓼ ꓙ ꓡ ꓥꓳ꓿ ꓒꓲ-ꓕꓱ ꓐꓱ ꓶ ꓢꓲ ꓒꓽ ꓬꓰ-ꓢꓴ ꓪꓽ ꓘꓴ ꓗꓷ ꓟ ꓡꓰ ꓐꓰ ꓣꓳ ꓐꓱ ꓶ ꓥ ꓟꓲ ꓖꓶ ꓬꓲꓼ ꓙ ꓔꓬ ꓟ ꓢꓲꓽ ꓫꓬ ꓟ ꓦ ꓡꓰ ꓣꓳ ꓐꓯ ꓟ ꓓꓳ ꓡ ꓟ ꓓꓳ ꓫꓵ ꓠꓽ ꓪꓽ ꓟ ꓠꓲꓹ ꓟ ꓗꓪ ꓐꓰ ꓣꓳ ꓐꓱ ꓶ ꓢꓲꓽ ꓫꓬ ꓟ ꓦ ꓪꓽ ꓘꓴ ꓙ ꓔꓬ꓿ ꓖꓳ ꓟ ꓑꓶꓸ ꓓꓴ ꓣꓳ ꓥ ꓟꓲ ꓡꓱꓸ ꓗꓷ ꓖꓶ ꓠꓲ ꓓꓵꓽ ꓙ ꓒꓳꓹ ꓬꓲꓼ ꓡ ꓢꓲ ꓠꓬꓲ ꓢꓲ ꓒꓽ ꓠꓯꓸꓼ ꓗꓪ ꓔꓬ ꓕꓶꓻ ꓡꓰ ꓝꓲ ꓙꓵꓻ ꓠꓲꓹ ꓕꓶꓻ ꓡꓰ ꓝꓲ ꓐꓯ ꓓꓴ ꓟ ꓣꓳ ꓔꓯ ꓕꓱ ꓗꓪ ꓐꓰ ꓐꓯ ꓟꓸ ꓖꓶ ꓡ ꓟ ꓥ꓿ ꓟ-ꓘꓳ ꓕꓳ ꓶ 14 ꓕꓱ 27 ꓗꓪ ꓐꓰ 31 ꓝꓲ꓾ 14 ꓕꓱ 27 ꓗꓪ ꓐꓰ 31 ꓝꓲ ꓗꓪ ꓖꓳ ꓡꓱ ꓐꓯꓳ꓿ ꓝꓲ ꓓꓴ ꓒꓲ-ꓕꓱ ꓔꓯ ꓖꓳ ꓟ ꓡꓰ ꓔꓲ ꓐꓯ ꓥꓳ꓿ ꓖꓳ ꓗꓪ ꓖꓶ ꓐꓳ ꓔ ꓥ꓿ ꓬꓳ-ꓦ ꓕꓳ ꓶ 13 ꓕꓱ 36 38 ꓗꓪ ꓐꓰ ꓖꓳ ꓡꓱ ꓔꓲ ꓐꓯ ꓠꓴ ꓟꓽ ꓬꓲ ꓟꓽ ꓢ ꓧꓪ ꓗꓷ ꓡꓰ ꓥꓳ ꓔꓲ ꓐꓯ꓿ ꓖꓳ ꓟ ꓑꓶꓸ ꓓꓴ ꓕꓱ ꓡꓱ ꓫꓵꓽ ꓢꓲ ꓒꓽ ꓔꓯ ꓟꓽ ꓬꓲ ꓗꓷ ꓡꓰ ꓐꓯˍ ꓟꓲ ꓝꓮꓲ ꓓꓴꓽ ꓙ ꓒꓳꓹ ꓡ ꓢꓲ ꓣꓳ ꓠꓬ ꓢꓲ ꓒꓽ ꓔꓯ ꓬꓲ ꓢꓴ ꓬꓲ ꓠꓽ ꓟ ꓣꓳ ꓕꓱ ꓡꓱ ꓢꓯꓼ ꓕꓴ ꓓꓴ ꓬꓲ ꓡꓯ꓿ ꓬꓳ-ꓦ ꓕꓳ ꓶ 14 ꓕꓱ 30 ꓝꓲꓸ 31 ꓝꓲꓸ ꓗꓪˍ ꓟꓲ ꓕꓱ ꓡꓱ ꓗꓳ ꓑꓳ ꓠꓴ ꓪꓽ ꓔꓯ ꓥꓪ ꓟꓶ ꓜ ꓟꓽ ꓫꓸ ꓕꓱꓳ꓿ ꓮ ꓡꓲꓳ ꓐꓯ ꓠꓬ ꓟꓲ ꓠꓯ ꓕꓱ ꓟ ꓬꓲ ꓢꓲ ꓒꓽ ꓡ ꓥꓳ꓿ ꓬꓲ ꓠꓬ ꓥꓪ ꓕꓯꓽ ꓢꓲ ꓗꓪ ꓮꓸ ꓫꓵ ꓙꓲ ꓪꓽ ꓟꓽ ꓙꓳ꓿ ꓖꓳ ꓡꓱ ꓥ ꓟꓲ ꓥꓪ ꓠꓬ ꓐꓹ ꓐ ꓔꓯ ꓠꓲꓹ ꓠꓵˍ ꓟ ꓡꓰ ꓐꓰ ꓐꓹ ꓐ ꓡꓰ ꓥꓪ ꓔꓯ ꓕꓴꓽ ꓪꓽ ꓖꓶ ꓔ ꓟ ꓡꓰ ꓐꓰ ꓥꓪ ꓬꓰˍ ꓟ ꓔꓯ ꓟꓲ ꓠꓯ ꓢꓷꓸ ꓡꓰ ꓠꓽ ꓟ ꓥ ꓡꓳ꓿ ꓔꓴ ꓣꓳ ꓙꓰ ꓡꓯ ꓕꓱ ꓡꓱ ꓐꓯˍ꓿ ꓢꓲ ꓒꓽ ꓬꓰ-ꓢꓴ ꓠꓬ ꓣꓳ ꓐꓱ ꓶ ꓫꓵꓻ ꓙ ꓠꓽ ꓟ ꓟꓲ ꓠꓯ ꓬꓲ ꓢꓲ ꓒꓽ ꓔꓯ ꓢ-ꓓꓯ ꓔꓯ ꓔꓳꓹ ꓡꓯꓽ ꓘꓳ ꓠꓽ ꓟ ꓢ-ꓓꓯ ꓢꓲ ꓒꓽ ꓠꓬ ꓡꓺꓳ꓿ ꓢ-ꓓꓯ ꓠꓬ ꓟꓲ ꓠꓯ ꓔꓯ ꓙꓵꓽ ꓒ ꓢ-ꓓꓯ ꓠꓬ ꓡꓺꓳ꓿ ꓖꓳ ꓡꓱ ꓥ ꓟꓲ ꓢ-ꓓꓯ ꓠꓽ ꓥꓪ ꓕꓯꓽ ꓢꓲ ꓗꓪ ꓙꓵꓽ ꓪ ꓫꓵꓹ ꓟꓽ ꓙꓳ꓿ ꓥ ꓡꓲ ꓬꓲ ꓬꓲ ꓐ ꓡ꓿ ꓖꓳ ꓡꓱ ꓐꓯˍ ꓟꓲ ꓐꓹ ꓐ ꓠꓲꓹ ꓡꓶꓽ ꓙꓳˍ ꓟ ꓡꓰ ꓐꓰ ꓣꓳ ꓐꓱ ꓶ ꓫꓵꓻ ꓙ ꓠꓽ ꓟ ꓐꓹ ꓐ ꓠꓲꓹ ꓡꓶꓽ ꓙꓳˍ ꓟ ꓑꓶꓸ ꓓꓴ ꓟꓲ ꓠꓯ ꓗꓪ ꓬꓲ ꓞꓳ ꓫꓬꓹ ꓒꓬꓱꓼ ꓡ ꓢꓲ ꓢ-ꓓꓯ ꓙꓳ ꓘꓪ ꓕꓲ ꓑꓹ ꓙ ꓣꓳ ꓡꓰ ꓢꓲ ꓠꓬꓲ ꓣꓳ ꓐꓱ ꓶ ꓫꓵꓻ ꓙ ꓠꓽ ꓟ ꓡꓺꓳ ꓙꓳ꓿ ꓠꓴ ꓪꓽ ꓙ ꓕꓯ ꓟꓶ ꓔꓬ ꓔꓴˍ ꓣꓳ ꓖꓰ ꓡꓯ ꓕꓱ ꓡꓱ ꓐꓯꓳ꓿ ꓖꓳ ꓟ ꓑꓶꓸ ꓓꓴ ꓐꓹ ꓐ ꓠꓲꓹ ꓡꓶꓽ ꓬꓰ ꓐꓲ ꓡꓶꓽ ꓠꓹ ꓟ ꓠꓽ ꓢꓲ ꓒꓽ ꓬꓰ-ꓢꓴ ꓠꓽ ꓣꓳ ꓐꓱ ꓶ ꓫꓵꓻ ꓙ ꓠꓹ ꓟ ꓣꓳ ꓔꓯ ꓢꓯꓼ ꓟꓬ ꓝꓸ ꓖꓶ ꓠꓹ ꓟ ꓡꓺꓳ ꓫꓵꓽ ꓥ ꓐꓯ ꓓꓴ ꓟ ꓔꓯ ꓟꓲ ꓕꓽ ꓟꓲ ꓡꓰ ꓣꓳ ꓠꓬ ꓧꓪꓸ ꓛꓲ ꓐꓰ ꓔꓬ ꓢꓲ ꓪꓽ ꓘꓴ ꓢꓲ ꓠꓬꓲ ꓣꓳ ꓙꓵꓻ ꓠꓲꓹ ꓗꓪ ꓕꓽ ꓶꓹ ꓡꓳ ꓡꓰ ꓝꓲ ꓐꓯ ꓓꓴ ꓟ ꓛꓳ ꓘꓶꓽ ꓬꓲ-ꓩꓴ-ꓢꓳ 2 ꓕꓱ 2 ꓝꓲ꓿ ꓖꓳ ꓕꓯ ꓠꓴ ꓪꓽ ꓠꓬ ꓟꓲ ꓠꓯ ꓕꓱ ꓟ ꓚꓱꓹ ꓐꓰ ꓟꓴꓽ ꓪꓴꓽ ꓗꓪ ꓟ ꓙꓵꓽ ꓪ ꓙꓳ ꓢꓴ ꓐꓴ ꓚꓱꓹ ꓚ ꓢꓲ ꓞꓳ ꓙꓳ ꓗꓷꓳ꓿ ꓖꓳ ꓟ ꓠꓬ ꓟꓽ ꓒꓵꓽ ꓛꓳ ꓢꓴ ꓐꓴ ꓠꓯꓸꓼ ꓗꓪ ꓮ ꓟꓶˍ ꓟꓲ ꓢꓯꓼ ꓕꓵꓼ ꓔꓬ ꓟ ꓦ ꓥ ꓡꓳ꓿ ꓕꓱ ꓦ ꓟꓽ ꓙꓲˍ ꓟ ꓦ ꓥꓶˍ ꓟ ꓢ-ꓓꓯ ꓬꓲ ꓦ ꓠꓬ ꓮ ꓟꓶ ꓟꓲ ꓠꓯ ꓗꓪˍ ꓟꓲ ꓮ ꓠꓱˍ ꓓꓰꓽ ꓟꓽ ꓥ ꓮ ꓟꓶˍ ꓟꓲ ꓪꓴ-ꓢ ꓤ ꓠꓱ ꓐꓴ ꓔꓯ ꓮꓽ ꓘꓶꓸ ꓜꓻ ꓠꓬꓲ ꓔꓬ꓾ ꓮꓽ ꓘꓶꓸ ꓫꓵꓽ ꓠꓬꓲ ꓔꓬ꓿ ꓕꓲ ꓒꓲ-ꓕꓱ 5 ꓕꓱ 8 ꓝꓲ ꓗꓪ ꓐꓯˍ ꓟ ꓡꓰ ꓐꓰ ꓖꓳ ꓟ ꓑꓶꓸ ꓓꓴ ꓧꓪꓸ ꓛꓲ ꓠꓴ ꓪꓽ ꓧꓪꓸ ꓛꓲ ꓢꓲ ꓠꓬꓲ ꓠꓲꓽ ꓪꓽ ꓔꓲ ꓢ-ꓓꓯ ꓡꓰ ꓟꓽ ꓖꓳ ꓓꓴ ꓡꓰ ꓠꓹ ꓟ ꓠꓴ ꓪꓽ ꓧꓪꓸ ꓛꓲ ꓕꓲ ꓣꓳ ꓣꓳ ꓔꓯ ꓖꓳ ꓓꓴ ꓡꓰ ꓠꓹ ꓟ ꓬꓲ ꓠꓽ ꓢꓲ ꓝꓲ ꓡꓰ ꓐꓰ ꓟꓶ ꓢꓲ ꓧꓪ ꓚꓬꓴˍ ꓓꓰꓳ꓿ ꓖꓳ ꓟ ꓗꓪ ꓟꓽ ꓓꓴ ꓖꓲ ꓠꓹ ꓟ ꓠꓽ ꓣꓳ ꓠꓽ ꓧꓪꓸ ꓛꓲ ꓐꓰ ꓔꓬ ꓢꓲ ꓠꓬꓲ ꓪꓽ ꓘꓴ ꓕꓱ ꓡꓱ ꓐꓯˍ꓿ 9 ꓝꓲ ꓗꓪ ꓠꓽ ꓡꓰ ꓐꓯˍ ꓠꓴ ꓪꓽ ꓙꓵꓻ ꓠꓲꓹ ꓕꓶꓻ ꓞꓹ ꓢꓲ ꓠꓬꓲ ꓬꓲ ꓔꓯ ꓔꓳꓹ ꓕꓯ ꓢ-ꓓꓯ ꓔꓯ ꓔꓳꓹ ꓐꓯˍ ꓟ ꓙꓵꓻ ꓠꓲꓹ ꓕꓶꓻ ꓞꓹ ꓢꓲ ꓠꓬꓲ ꓢ-ꓓꓯ ꓔꓯ ꓔꓳꓹ ꓙꓵꓻ ꓠꓲꓹ ꓙꓳˍ ꓕꓯ ꓢ ꓡꓰ ꓢ-ꓓꓯ ꓔꓯ ꓔꓳꓹ ꓐ ꓡ ꓥ ꓙꓳ꓿ ꓖꓳ ꓟ ꓑꓶꓸ ꓓꓴ ꓣꓳ ꓠꓬ ꓙꓵꓻ ꓠꓲꓹ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓢꓲ ꓙꓵꓻ ꓠꓲꓹ ꓕꓶꓻ ꓞꓹ ꓢꓲ ꓢ-ꓓꓯ ꓔꓯ ꓔꓳꓹ ꓢꓴ ꓣꓳ ꓬꓰ ꓡꓯ꓿ ꓟꓳꓻ ꓖꓶ ꓓꓴ ꓕꓳ ꓶ 12 ꓕꓱ 9 ꓝꓲ꓿ ꓢ-ꓓꓯ ꓟꓲ ꓔ ꓟ ꓮꓽ ꓠꓱ ꓟ ꓩꓴ ꓟꓵꓽ ꓗꓳꓹ ꓓꓵ ꓓꓵ ꓔꓯ ꓗꓶꓸ ꓢꓴ ꓡꓴꓽ ꓓꓽ ꓟ ꓖꓳ ꓟ ꓔꓯ ꓟꓲ ꓠꓯ ꓗꓪ ꓡꓳ ꓬꓯꓼ ꓩꓴ ꓗꓷˍ ꓡꓳ꓿ ꓬꓲ ꓝꓲ ꓓꓴ ꓐꓴ ꓔꓯˍ ꓟꓲ ꓬꓲˍ ꓐꓰ ꓕꓲ ꓛꓳꓺꓼ ꓡꓳ ꓬꓯꓼ ꓩꓴ ꓗꓷˍ ꓡꓳ꓿ ꓮꓽ ꓟ ꓡꓰ ꓡꓳ ꓬꓯꓼ ꓩꓴ ꓗꓷ꓾ ꓢꓲ ꓒꓽ ꓬꓰ-ꓢꓴ ꓡꓰ ꓡꓳ ꓬꓯꓼ ꓩꓴ ꓗꓷ꓿ ꓢ-ꓓꓯ ꓠꓲꓽ ꓩꓴ ꓓꓳꓽ ꓪꓴ ꓮꓽ ꓙꓵ ꓔꓯ ꓢꓲ ꓒꓽ ꓬꓰ-ꓢꓴ ꓧꓪꓸ ꓡꓰꓳ꓿ ꓮꓽ ꓠꓱ ꓕꓯ ꓢꓲ ꓒꓽ ꓬꓰ-ꓢꓴˍ ꓐꓰ ꓕꓲ ꓪꓺꓼ ꓔꓬ꓾ ꓪꓴ-ꓢ ꓐꓰ ꓕꓲ ꓪꓺꓼ ꓔꓬ꓾ ꓮ ꓟꓶ ꓠꓽ ꓢꓲ ꓒꓽ ꓬꓰ-ꓢꓴ ꓡꓰ ꓟꓲ ꓠꓯ ꓗꓪ ꓖꓼ ꓩꓴ ꓗꓷ ꓡꓳ꓿ ꓟꓲ ꓠꓯ ꓗꓪ ꓖꓼ ꓩꓴ ꓗꓷꓳ꓿ ꓖꓳ ꓟ ꓑꓶꓸ ꓓꓴ ꓟꓲ ꓠꓯ ꓗꓪ ꓟꓲ ꓠꓯ ꓡ ꓞꓳ ꓔꓯ ꓪꓴ-ꓢ ꓤ ꓠꓱ ꓔꓯ ꓗꓶꓸ ꓔꓬ ꓟ꓾ ꓪꓴ-ꓢ ꓤ ꓠꓱ ꓔꓯ ꓒꓬꓹ ꓔꓬ ꓟ꓾ ꓔꓳꓹ ꓔꓬ ꓟ ꓠꓽ ꓢ-ꓓꓯ ꓬꓲ ꓦ ꓕꓱ ꓟ ꓥꓳ꓿ ꓕꓲ ꓟ ꓔꓯ ꓧꓪꓸ ꓡꓰ ꓠꓹ ꓟ ꓠꓽ ꓣꓳ ꓙꓵꓻ ꓠꓲꓹ ꓕꓶꓻ ꓞꓹ ꓢꓲ ꓧꓪꓸ ꓛꓲ ꓐꓰ ꓔꓬ ꓢꓲ ꓪꓽ ꓘꓴ ꓖꓳ ꓕꓯ ꓢꓲ ꓡꓲ ꓧꓪꓸ ꓡꓰ ꓥꓳ ꓐꓯˍ ꓟ ꓟꓸ ꓟꓲ ꓕꓱ ꓕꓲ ꓝꓲꓸ ꓗꓪ ꓐꓰˍ ꓟꓲ ꓣꓳ ꓔꓯ ꓟꓸ ꓖꓶ ꓡ ꓡꓳ꓿ ꓝꓮꓲ ꓕꓲ ꓝꓲꓸ ꓬꓲ-ꓩꓴ-ꓢꓳ 6 ꓕꓱ 12 ꓝꓲ꓿ ꓮ ꓡꓲꓳ ꓐꓯ ꓠꓬ ꓣꓳ ꓠꓽ ꓫꓵꓽ ꓙꓳ ꓧꓪꓽ ꓙꓳ ꓢꓴ ꓔꓯ ꓓꓶꓽ ꓡꓯꓽ ꓘꓳ ꓔꓬ ꓟ ꓟꓽ ꓥ꓿ ꓣꓳ ꓠꓽ ꓟꓵꓽ ꓪꓴꓽ ꓗꓪ ꓥꓶˍ ꓟ ꓦ ꓜꓴ ꓪꓴꓸ ꓓꓴ ꓣꓱꓽ ꓢꓴ ꓐꓴˍ ꓐꓰ ꓙꓵꓽ ꓪ ꓙꓳ ꓢꓴ ꓐꓴˍ ꓐꓰ ꓠꓯ ꓞꓲꓽˍ ꓟ ꓟꓲ ꓠꓯ ꓕꓱ ꓟ ꓔꓯ ꓙꓵꓽ ꓢꓴ ꓐꓴˍ ꓐꓰ ꓓꓶꓽ ꓡꓯꓽ ꓘꓳ ꓔꓬ ꓟ ꓥ ꓡꓳ꓿ ꓕꓱ ꓠꓯ ꓞꓲꓽˍ ꓟ ꓟꓲ ꓠꓯ ꓔꓯ ꓙꓵꓽ ꓔꓬ ꓟ ꓢ-ꓓꓯ꓾ ꓟꓴꓽ ꓪꓴꓽ ꓗꓪ ꓙꓵꓽ ꓔꓬ ꓟ꓾ ꓟꓴꓽ ꓪꓴꓽ ꓗꓪ ꓥꓶˍ ꓟ ꓪꓴꓸ ꓓꓴ ꓣꓱꓽ ꓢꓴ ꓕꓱ ꓡꓱ ꓫꓵꓽ ꓔꓯ ꓓꓶꓽ ꓡꓯꓽ ꓘꓳ ꓔꓬ ꓙꓲ-ꓢꓴ ꓢꓲ ꓤ ꓕꓱ ꓕꓲ ꓜꓴꓻ ꓟ ꓕꓱ ꓟ ꓔꓯ ꓓꓶꓽ ꓧꓪꓸ ꓡ ꓠꓹ ꓟ ꓠꓽ ꓬꓳ-ꓠ ꓙꓵꓻ ꓠꓲꓹ ꓕꓶꓻ ꓕꓽ ꓢꓲ ꓧꓪꓸ ꓛꓲ ꓐꓰ ꓔꓬ ꓢꓲ ꓪꓽ ꓘꓴ ꓕꓽ ꓢꓲ ꓢꓲ ꓒꓽ ꓔꓯ ꓪꓽ ꓘꓴ ꓕꓽ ꓢꓲ ꓢꓲ ꓒꓽ ꓔꓯ ꓪꓽ ꓪꓴꓽ ꓘꓳ ꓕꓽ ꓢꓲ ꓧꓪꓸ ꓡꓰ ꓕꓽ ꓥꓶˍ ꓟ ꓠꓲꓽ ꓜꓴ ꓦ ꓜꓴ ꓕꓱ ꓟ ꓔꓯ ꓥꓶˍ ꓟ ꓦ ꓜꓴ ꓠꓯ ꓞꓲꓽ ꓟ ꓟꓲ ꓠꓯ ꓕꓱ ꓟ ꓔꓯ ꓙꓲ-ꓢꓴ ꓔꓯ ꓣꓳ ꓓꓶ ꓡꓯꓽ ꓘꓳ ꓔꓬ ꓟ ꓠꓽ ꓙꓵꓻ ꓠꓲꓹ ꓗꓪ ꓐꓰ ꓧꓪꓸ ꓡꓰ ꓓ꓿ ꓖꓳ ꓟ ꓑꓶꓸ ꓓꓴ ꓣꓳ ꓠꓬ ꓧꓪꓸ ꓛꓲ ꓐꓰ ꓔꓬ ꓢꓲ ꓠꓬꓲ ꓪꓴ-ꓢ ꓐꓯ ꓘꓶ ꓠꓲꓹ ꓟ ꓠꓯꓸ ꓗꓪ ꓗꓶ ꓔ ꓢꓲ ꓪꓽ ꓘꓴ ꓡꓯ꓿ ꓖꓳ ꓕꓯ ꓢꓲ ꓥꓶˍ ꓟ ꓔꓯ ꓢ-ꓓꓯ ꓔꓯ ꓧꓪꓸ ꓡꓰ ꓥ ꓐꓯ ꓓꓴ ꓟ ꓣꓳ ꓔꓯ ꓕꓱ ꓕꓲ ꓝꓲꓸ ꓗꓪ ꓐꓰˍ ꓟꓲ ꓣꓳ ꓔꓯ ꓬꓲ ꓠꓬꓲ ꓖꓶ ꓡ ꓡꓳ꓿ ꓬꓲ ꓟꓶ ꓕꓲ ꓝꓲꓸ ꓗꓳ-ꓡꓳ-ꓫꓵ 1 ꓕꓱ 13 ꓝꓲ ꓡꓰ ꓬꓲ ꓡꓰ ꓠꓯ ꓞꓲꓽ ꓟ ꓙꓵꓽ ꓪ ꓗꓪ ꓐꓰ ꓣꓳ ꓔꓯ ꓚꓬꓴ ꓓꓳ ꓡ ꓢꓲ ꓬꓲ ꓠꓲꓹ ꓠꓴ ꓟ ꓮ ꓐꓲ ꓬꓲ ꓗꓴꓷꓼ ꓗꓪ ꓧꓳꓽ ꓓꓴ ꓡꓰ ꓢꓲ ꓠꓬꓲ ꓙꓲ-ꓢꓴ ꓠꓯꓸꓼ ꓗꓪ ꓫꓴꓹ ꓣꓴˍ ꓟ ꓐꓰ ꓝꓴꓸ ꓖꓼ ꓖꓶˍ ꓟ ꓟꓶ ꓡꓰ ꓝꓲꓳ ꓕꓯ ꓧꓪꓸ ꓛꓲ ꓐꓰ ꓔꓬ ꓢꓲ ꓪꓽ ꓘꓴ ꓢꓲ ꓒꓽ ꓡꓰ ꓣꓳ ꓔꓯ ꓮ ꓡꓲ ꓚꓱꓹ ꓙ ꓗꓷ ꓟ꓾ ꓮ ꓡꓲ ꓣꓳ ꓐꓱ ꓶ ꓫꓵꓻ ꓙ ꓗꓷ ꓟ꓾ ꓮ ꓡꓲ ꓣꓳ ꓔꓯ ꓫꓴꓹ ꓣꓴ ꓗꓷ ꓟ ꓔꓯ ꓓꓵꓽ ꓙ ꓢꓲ ꓠꓬꓲ ꓮ ꓕꓯ ꓟꓲ ꓙꓵꓻ ꓠꓲꓹ ꓕꓶꓻ ꓕꓶꓻ ꓐꓰ ꓢꓲ ꓒꓽ ꓠꓯꓸꓼ ꓗꓪ ꓔꓬ ꓢꓲ ꓠꓬꓲ ꓧꓪꓸ ꓛꓲ ꓐꓰ ꓔꓬ ꓢꓲ ꓪꓽ ꓘꓴ ꓠꓹ ꓟ ꓣꓳ ꓕꓲ ꓣꓳ ꓡꓰ ꓕꓲ ꓣꓳ ꓪꓽ ꓜꓲ ꓠꓲꓹ ꓟꓲ ꓪꓴ-ꓢ ꓐꓯ ꓘꓶ ꓕꓲ ꓟ ꓐꓯ ꓙ ꓟꓶ ꓔꓯ ꓧꓶꓸ ꓕꓲ ꓪꓽ ꓟꓽ ꓘꓴ ꓘꓴ ꓕꓲ ꓧꓪꓸ ꓧꓪ ꓟ ꓥ ꓳ ꓧꓶꓸ ꓠꓲ ꓬꓲ ꓟꓶ ꓥ ꓪ ꓕꓽ ꓕꓲ ꓠꓬꓲ ꓧꓪꓸ ꓛꓲ ꓕꓽ ꓛꓲ ꓕꓲ ꓘꓴ ꓥ ꓠꓽ ꓮ ꓠꓯ ꓥ ꓢꓴ ꓬꓲ ꓟꓶ ꓗꓷ ꓐꓴ ꓮ ꓠꓯ ꓧꓶꓸ ꓠꓲ ꓟꓶ ꓗꓷ ꓐꓴ ꓡ ꓮ ꓠꓯ ꓥ ꓪꓽ ꓟꓽ ꓘꓴ ꓢꓲ ꓧꓪꓸ ꓛꓲ ꓐꓯ ꓢꓲ ꓪ ꓕꓽ ꓕꓲ ꓠꓬꓲ ꓧꓪꓸ ꓛꓲ ꓖꓶ ꓡꓰ ꓕꓲ ꓘꓴ ꓖꓳ ꓟ ꓑꓶꓸ ꓓꓴ ꓪꓽ ꓘꓴ ꓠꓴ ꓟ ꓠꓬ ꓥ ꓞꓹ ꓥ ꓕꓲ ꓧꓪꓸ ꓧꓪ ꓟꓽ ꓘꓴ ꓖ ꓡꓰ ꓟ ꓬꓲ ꓕꓽ ꓗꓷ ꓡꓰ ꓝꓲ ꓧꓪꓸ ꓛꓲ ꓧꓪꓸ ꓛꓲ ꓢꓲ ꓠꓬꓲ ꓣꓳ ꓠꓬ ꓪꓽ ꓘꓴ ꓢꓲ ꓠꓬꓲ ꓥꓶˍ ꓟ ꓦ ꓜꓴ ꓠꓲꓽ ꓜꓴ ꓔꓯ ꓔꓳꓹ ꓡꓯꓽ ꓘꓳ ꓡꓯ꓿ ꓢꓲ ꓒꓽ ꓬꓰ-ꓢꓴ ꓠꓲ ꓐꓯˍ ꓟ ꓡꓰ ꓐꓰ ꓧꓪꓸ ꓛꓲ ꓟꓽ ꓧꓪꓸ ꓛꓲ ꓠꓬ ꓠꓴ ꓪꓽ ꓠꓬ ꓥ ꓟꓲ ꓪꓽ ꓗꓪ ꓪꓴꓻ ꓡꓰ ꓥꓳ ꓐꓯˍ ꓟ ꓡꓰ ꓐꓰ ꓪꓽ ꓗꓪ ꓟꓽ ꓪꓴꓻ ꓡꓰ ꓠꓽ ꓟ ꓣꓳ ꓠꓬ ꓧꓪꓸ ꓛꓲ ꓢꓲ ꓢ-ꓓꓯ ꓡꓰ ꓥꓳꓽ ꓡ ꓫꓪ ꓡꓰ ꓐꓰ ꓥꓳꓽ ꓡ ꓐꓯˍ ꓟꓲ ꓙꓵꓻ ꓠꓲꓹ ꓙꓳˍ ꓕꓯ ꓠꓽ ꓬꓲ ꓥꓳꓽ ꓟꓽ ꓑꓶꓸ ꓥ꓿ ꓙꓵꓻ ꓠꓲꓹ ꓙꓳˍ ꓕꓯ ꓒꓲ-ꓕꓱ ꓐꓱ ꓶ ꓬꓲ ꓓꓰꓽ ꓗꓹ ꓟ ꓡꓰ ꓐꓰ ꓣꓳ ꓥ ꓟꓲ ꓙꓵꓻ ꓠꓲꓹ ꓗꓪ ꓐꓰ ꓪꓴ-ꓢ ꓔꓯ ꓓꓰꓽ ꓢꓲ ꓠꓬꓲ ꓢꓲ ꓒꓽ ꓬꓰ-ꓢꓴ ꓔꓯ ꓓꓰꓽ ꓢꓲ ꓣꓳ ꓔꓯ ꓚꓬꓴ ꓙ ꓡ ꓠꓽ ꓟ ꓣꓳ ꓠꓬ ꓧꓪꓸ ꓛꓲ ꓐꓰ ꓔꓬ ꓢꓲ ꓪꓽ ꓘꓴ ꓠꓽ ꓟ ꓕꓽ ꓟꓲ ꓡꓰ ꓝꓲ꓿ ꓬꓲ ꓡꓰ ꓣꓳ ꓔꓯ ꓠꓬ ꓬꓲ ꓡꓰ ꓚꓬꓴ ꓙ ꓟ ꓗꓪ ꓐꓰ ꓬꓲ ꓡꓰ ꓠꓯ ꓞꓲꓽ ꓟ ꓙꓵꓽ ꓪ ꓗꓪ ꓐꓰ ꓣꓳ ꓔꓯ ꓚꓬꓴ ꓓꓳ ꓡ ꓢꓲ ꓬꓲ ꓠꓲꓹ ꓠꓴ ꓟ ꓮ ꓐꓲ ꓬꓲ ꓗꓴꓷꓼ ꓗꓪ ꓧꓳꓽ ꓓꓴ ꓡꓰ ꓠꓽ ꓟ ꓣꓳ ꓔꓯ ꓫꓴꓹ ꓣꓳ ꓢꓲ ꓠꓬꓲ ꓣꓳ ꓝꓴꓸ ꓮꓽ ꓙꓵ ꓖꓽ ꓖꓶ ꓗꓷꓳ꓾ ꓖꓽ ꓖꓶ ꓟꓶ ꓡꓰꓳ ꓐꓯˍ ꓣꓳ ꓝꓴꓸ ꓖꓽ ꓖꓶ ꓟꓶ ꓡ ꓟ ꓟꓶ ꓠꓽ ꓟ ꓣꓳ ꓧꓪꓸ ꓛꓲ ꓐꓰ ꓢꓲ ꓒꓽ ꓔꓯ ꓮ ꓕꓯ ꓟꓲ ꓠꓲꓹ ꓟ ꓠꓯꓸꓼ ꓗꓪ ꓗꓶ ꓔ ꓢꓲ ꓠꓬꓲ ꓛꓳ ꓫꓴ ꓙꓰ ꓓꓴ ꓬꓲ ꓡꓯ ꓧꓪꓸ ꓛꓲ ꓐꓰ ꓔꓬ ꓢꓲ ꓪꓽ ꓘꓴ ꓢꓲ ꓙꓵꓻ ꓠꓲꓹ ꓗꓪ ꓪꓴꓽ ꓡ ꓝꓲ ꓡꓯ ꓐꓯ ꓢꓲ ꓕꓲ ꓖ ꓕꓲ ꓘꓶꓽ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓗꓷ ꓟ ꓶꓼ ꓤ ꓑ ꓕꓲ ꓗꓪ ꓠꓽ ꓠꓹ ꓔꓬ ꓢꓴ ꓮꓽ ꓙꓵ ꓢꓴ ꓔꓯ ꓪꓴ-ꓢ ꓐꓯ ꓘꓶꓽ ꓕꓱ ꓟ ꓗꓪ ꓐꓰ ꓬꓲ ꓢꓶꓽ ꓓꓱꓼ ꓡ ꓢꓲ ꓦ ꓗꓪ ꓧꓪꓸ ꓛꓲ ꓟ ꓮ ꓐꓲ ꓮꓸ ꓟꓲ ꓪꓴ-ꓢ ꓤ ꓠꓱ ꓪꓴ-ꓢ ꓘꓳ ꓣꓴ ꓓꓻˍ ꓟ ꓙꓵꓻ ꓠꓲꓹ ꓙꓳˍ ꓟ ꓪꓴ-ꓢ ꓮ ꓐꓲ ꓮꓸ ꓟꓲ ꓒꓬꓱꓼ ꓡ ꓠꓽ ꓟ ꓮꓽ ꓙꓵ ꓢꓴ ꓔꓯ ꓪꓴ-ꓢ ꓦ ꓗꓪ ꓐꓰ ꓢꓲ ꓡꓲ ꓟ ꓪꓴ-ꓢ ꓐꓯ ꓘꓶ ꓔꓳꓹ ꓠꓷꓼ ꓟꓶˍ ꓟ ꓒꓬꓱꓼ ꓡ ꓝꓲ ꓕꓱ ꓗꓪ ꓠꓽ ꓥꓳ꓿ ꓪꓴ-ꓢ ꓐꓯ ꓘꓶ ꓟꓽ ꓟꓲ ꓠꓲ ꓠꓽ ꓟ ꓪꓽ ꓘꓴ ꓩꓴ ꓡ ꓥꓳ ꓐꓯ ꓘꓶ ꓬꓲ ꓢꓲ ꓒꓽ ꓢꓯꓸ ꓔꓬ ꓟ ꓢꓯꓼ ꓟꓬ ꓐꓯ ꓘꓶ ꓐꓹ ꓐ ꓪꓴ-ꓢꓺꓳ꓾ ꓠꓴ ꓐꓯ ꓘꓶ ꓮꓸ ꓓꓲ ꓒ ꓟ ꓧꓪꓸ ꓛꓲ ꓐꓰ ꓪꓽ ꓘꓴ ꓟꓽ ꓥ ꓠꓬꓲ ꓠꓴ ꓪꓽ ꓡꓱꓸ ꓙ ꓥꓳ ꓐꓯˍ ꓡꓳ ꓐꓹ ꓐ ꓪꓴ-ꓢꓺꓳ꓿ ꓖꓳ ꓟ ꓑꓶꓸ ꓓꓴ ꓥꓪ ꓠꓴ ꓧꓪꓸ ꓛꓲ ꓐꓰ ꓪꓽ ꓘꓴ ꓢꓲ ꓢꓲ ꓒꓽ ꓔꓯ ꓮ ꓕꓯˍ ꓟꓲ ꓕꓲ ꓡꓰ ꓠꓽ ꓟ ꓠꓴ ꓡꓰ ꓬꓲꓼ ꓙ ꓡꓯ꓿ ꓠꓴ ꓐꓯ ꓘꓶ ꓐꓯ ꓙ ꓟꓶ ꓢꓴ ꓕꓲ ꓣꓳ ꓕꓲ ꓣꓳ ꓪꓴ-ꓢ ꓐꓯ ꓘꓶ ꓠꓯꓸꓼ ꓗꓪ ꓢꓯꓸ ꓔꓬ ꓢꓲ ꓠꓬꓲ ꓦ ꓦ ꓟꓳꓽ ꓟꓳꓽ ꓟꓽ ꓥ꓿ ꓠꓴ ꓐꓯ ꓘꓶ ꓠꓯꓸꓼ ꓗꓪ ꓢꓯꓼ ꓙꓳ ꓙꓳ ꓠꓲꓹ ꓪꓴꓽ ꓪꓴꓽ ꓢꓯꓸ ꓔꓬ ꓢꓲ ꓠꓴ ꓐꓰ ꓕꓲ ꓪꓺꓼ ꓢꓯꓸ ꓔꓬ ꓢꓲ ꓠꓬꓲ ꓮ ꓕꓯˍ ꓟꓲ ꓠꓴ ꓠꓯꓸꓼ ꓗꓪ ꓢꓯꓸ ꓔꓬ ꓐ ꓡ ꓠꓽ ꓟ ꓠꓴ ꓐꓯ ꓘꓶ ꓵ ꓢꓲ ꓧꓪꓸ ꓛꓲ ꓢꓯꓸ ꓔꓬ ꓞꓳ ꓙꓳ ꓠꓴ ꓠꓲꓹ ꓡꓶꓽ ꓔꓯ ꓛꓳ ꓙꓲ ꓥ ꓕ ꓑꓳꓸ ꓗꓪ ꓠꓴ ꓔꓯ ꓶꓼ ꓓꓰꓽ ꓪꓽ ꓘꓴ ꓐ ꓡ ꓠꓽ ꓟ ꓮꓽ ꓙꓵ ꓢꓴ ꓠꓴ ꓐꓯ ꓘꓶ ꓟꓽ ꓟꓲ ꓡꓰ ꓠꓽ ꓟ ꓠꓲꓹ ꓟ ꓠꓯꓸꓼ ꓗꓪ ꓫꓬꓼ ꓗꓷ ꓔ ꓢꓲ ꓛꓳ ꓫꓱꓽ ꓙꓰ ꓐ ꓡ ꓠꓽ ꓟ ꓬꓲꓻ ꓙ ꓡꓯ ꓚꓱꓹ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮꓽ ꓙꓵ ꓢꓴ ꓔꓯ ꓪꓴ-ꓢ ꓢꓲ ꓡꓲ ꓟꓶ ꓝꓲ ꓧꓪ ꓧꓪ꓿